ꓬꓳ-ꓦ ꓕꓳ ꓶ 13 ꓕꓱ 16 ꓝꓲ ꓗꓪ ꓐꓰ 20 ꓝꓲ ꓗꓪ ꓞꓲ꓿ ꓬꓰ-ꓢꓴ ꓡꓰ ꓬꓲ ꓞꓳ ꓒꓯꓹ ꓐꓴ ꓔꓯ ꓥꓪ ꓔꓱꓹ ꓔꓱꓹ ꓠꓴ ꓪꓽ ꓔꓯ ꓐꓯ ꓖꓶˍ ꓠꓬꓲ ꓚꓳ ꓑꓸ ꓠꓬ ꓬꓲ ꓢꓲ ꓒꓽ ꓕꓯꓽ ꓢꓲ ꓟꓽ ꓪꓴꓽ꓾ ꓝꓲ ꓓꓴˍ ꓟꓲ ꓬꓲ ꓔꓯ ꓝꓲ ꓢꓴ ꓕꓯꓽ ꓢꓲ ꓟꓽ ꓪꓴꓽ꓿ ꓕꓱ ꓟꓬ ꓙꓰ ꓠꓴ ꓪꓽ ꓢꓷꓸ ꓢꓷꓸ ꓬꓰˍ ꓠꓬ ꓶꓼ ꓙꓳ ꓫꓱꓹ ꓙꓳˍ ꓥꓳ꓿ ꓠꓴ ꓪꓽ ꓮꓽ ꓙꓵ ꓡꓱꓸ ꓔꓯ ꓐꓯ ꓟ ꓠꓽ ꓟꓽ ꓥ꓿ ꓥꓪ ꓡꓰ ꓢꓲ ꓔ ꓢꓴ ꓔꓯ ꓥꓪ ꓢꓷꓸˍ ꓡꓳ꓿ ꓖꓳ ꓡꓱ ꓥ ꓟꓲ ꓢꓲ ꓫꓸ ꓕꓳ ꓶ ꓗꓪ ꓥꓪ ꓙꓽ ꓙꓽ ꓢꓴ ꓬꓲ ꓞꓲ ꓔ ꓠꓴꓽ ꓡꓰ ꓥꓪ ꓔꓯ ꓑꓲ ꓡ ꓡꓳ ꓐꓰ ꓐꓳ ꓔ ꓟ ꓐꓲ ꓡ ꓠꓹ ꓟ ꓥ ꓡꓳ꓿ ꓖꓳ ꓡꓱ ꓗꓷ ꓡꓰ ꓕꓯ ꓥꓪ ꓠꓽ ꓝꓲ ꓢꓴ ꓥ ꓟ ꓠꓴ ꓪꓽ ꓙꓵꓻ ꓠꓹ ꓟ ꓟꓽ ꓒꓬꓱꓼ ꓡ ꓕꓯ ꓡꓰ ꓠꓴ ꓪꓽ ꓔꓯ ꓐꓯ ꓖꓶˍ ꓟ ꓥ ꓡꓳ꓿ ꓥꓪ ꓔꓱꓹ ꓔꓱꓹ ꓠꓴ ꓪꓽ ꓔꓯ ꓐꓯ ꓖꓶˍ ꓠꓬꓲ ꓥꓪ ꓡꓰ ꓝꓲ ꓩꓴ ꓗꓷ ꓢꓴ ꓔꓯ ꓘꓳꓹ ꓣꓴ ꓢꓴ ꓠꓽ ꓥꓪ ꓔꓯ ꓘꓳꓹ ꓣꓴˍ ꓟ ꓥ ꓡꓳ꓿ ꓥꓪ ꓔꓯ ꓘꓳꓹ ꓣꓴ ꓢꓴ ꓠꓬ ꓥꓪ ꓔꓯ ꓝꓲ ꓩꓴ ꓡ ꓢꓴ ꓔꓯ ꓘꓳꓹ ꓣꓴˍ ꓟ ꓥ ꓡꓳ ꓐꓯ ꓡꓳ꓿ ꓠꓲꓹ ꓠꓵˍ ꓟ ꓬꓲꓼ ꓤ ꓠꓬꓲ ꓤ ꓐꓴ꓾ ꓢꓲ ꓒꓽ ꓬꓰ-ꓢꓴ ꓬꓲ ꓕꓲ ꓤꓶꓻ ꓡꓱꓸ ꓠꓬ ꓠꓱ ꓠꓲꓹ ꓐꓲ ꓞꓹ ꓟ ꓔꓯ ꓠꓬꓲꓸ ꓠꓬꓲ ꓟ ꓢꓲ ꓫꓸ ꓕꓳ ꓶ ꓗꓪ ꓗꓳꓽ ꓟꓳꓻ ꓖꓶ ꓔ ꓡꓳ꓿ ꓣꓳ-ꓟꓲ ꓠꓯ ꓞꓳ ꓤ ꓮꓽ ꓙꓵ ꓚꓱꓹ ꓟꓶ ꓠꓹ ꓟ ꓐꓱ ꓶ ꓬꓲ ꓠꓬ ꓡꓯꓼ ꓐꓳ ꓔꓶꓸ ꓓꓴ ꓕꓯꓽ ꓢꓲ ꓗꓪ ꓫꓵꓻ ꓚ ꓗꓷ ꓟ ꓗꓪ ꓐꓰ ꓐꓹ ꓐ ꓠꓲꓹ ꓡꓶꓽ ꓔꓯ ꓞꓳ ꓫꓱꓽ ꓗꓷꓳ꓿ ꓪꓴ-ꓢ ꓬꓲ ꓠꓱ ꓠꓲꓹ ꓠꓬ ꓣꓳ ꓔꓯ ꓢꓳ ꓓꓴ ꓓꓽ ꓟ ꓥ ꓡꓳ꓿ ꓥꓪ ꓠꓴ ꓪꓽ ꓔꓯ ꓠꓲꓹ ꓠꓵˍ ꓟ ꓡꓰ ꓐꓰ ꓠꓴ ꓪꓽ ꓥ ꓟꓲ ꓕꓲ ꓣꓳ ꓞꓳ ꓕꓲ ꓣꓳ ꓠꓲꓹ ꓠꓵ ꓡꓯꓽ ꓘꓳ ꓐꓰ ꓬꓰ-ꓢꓴ ꓡꓰ ꓐꓯ ꓔ ꓡꓳ꓿ ꓐꓯ ꓘꓶ ꓕꓱ ꓟ ꓗꓪ ꓐꓰ ꓣꓳ ꓠꓬ ꓕꓲ ꓣꓳ ꓞꓳ ꓕꓲ ꓣꓳ ꓟꓽ ꓠꓲꓹ ꓠꓵ ꓟ ꓠꓲꓹ ꓐꓴ ꓠꓲꓹ ꓜꓳ ꓡꓯꓽ ꓘꓳˍ ꓟ ꓐꓰ ꓠꓱꓸ ꓐꓯꓼ ꓢꓴ ꓔꓯ ꓟꓽ ꓜꓲ ꓟ ꓗꓷ ꓡꓰ ꓝꓲˍ ꓟ ꓚꓱꓹ ꓔꓯ ꓡꓳ ꓩꓴ ꓗꓷ ꓠꓹ ꓟ ꓢꓳ ꓣꓳ ꓢꓷ ꓠꓬꓲ ꓖꓳ ꓗꓸ ꓠꓯꓸ ꓕꓯ ꓣꓳ ꓠꓬ ꓗꓸ ꓞꓹ ꓟ ꓐꓰ ꓫꓱꓸ ꓤ ꓚ ꓗꓳꓸ ꓠꓲꓹ ꓬꓲ ꓚꓳ ꓟꓶ ꓬꓲ ꓚꓰ ꓒꓬꓱꓼ ꓡ ꓡꓳ꓿ ꓣꓳ ꓠꓬ ꓪꓴ-ꓢ ꓠꓲꓹ ꓡꓶꓽ ꓔꓯ ꓒꓵꓽ ꓞꓳ ꓢꓲ ꓣꓳ ꓤꓶꓻ ꓔꓯ ꓪꓴ-ꓢ ꓔꓯ ꓮ ꓡꓲ ꓐꓰ ꓔꓲ ꓖꓶ ꓡꓯꓼ ꓙꓳ ꓠꓹ ꓟ ꓔꓯ ꓣꓳ ꓢꓳ ꓣꓴˍ ꓠꓬ ꓠꓱꓸ ꓐꓯꓼ ꓮ ꓡꓲ ꓕꓲ ꓣꓳˍ ꓟꓲ ꓣꓳ ꓠꓯꓸ ꓗꓪ ꓐꓰ ꓣꓳ ꓔꓯ ꓙꓰ ꓟꓽ ꓐ ꓡ ꓟ ꓔꓱꓹ ꓚꓵˍ ꓟ ꓗꓸ ꓞꓲꓽ ꓓꓴ ꓚꓵ ꓣꓳ ꓧꓪ ꓟꓶˍ ꓥꓳ ꓐꓰ ꓪꓴ-ꓢ ꓡꓰ ꓣꓳ ꓔꓯ ꓚ ꓟꓳ ꓘꓶꓽ ꓗꓷ ꓔ ꓡꓳ꓿ ꓠꓱ ꓠꓲꓹ ꓕꓱ ꓟ ꓠꓬ ꓣꓳ ꓐꓴ ꓔꓯ ꓕꓲ ꓠꓲꓹ ꓕꓲ ꓪꓽ ꓗꓷ ꓡꓰ ꓝꓲ ꓢꓲ ꓣꓱꓽ ꓞꓹ ꓔꓬ ꓢꓴ ꓐꓴ ꓔꓯ ꓣꓱꓽ ꓙ ꓠꓹ ꓟ ꓣꓳ ꓔꓯ ꓧꓳꓽ ꓙꓰˍ ꓡꓳ꓿ ꓖꓳ ꓡꓱ ꓠꓬꓲ ꓣꓳ ꓮꓸ ꓫꓵ ꓬꓰˍ ꓟ ꓗꓪ ꓥ ꓟꓲ ꓪꓴ-ꓢ ꓟꓬꓱ ꓗꓪ ꓐꓰ ꓬꓰ ꓠꓹ ꓟ ꓮ ꓕꓯ ꓥ ꓟꓲ ꓓꓵꓽ ꓙꓽ ꓔ ꓡꓯ꓿